ꓠꓬꓲ ꓡꓲ ꓞꓳ ꓢꓯꓼ ꓔꓯ ꓠꓸ ꓡꓳꓸ ꓢꓲ ꓖꓶ ꓔꓬ ꓢꓴ ꓕꓲ ꓟꓵ ꓕꓲ ꓟꓵ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ 10 ꓦ ꓟ 18 ꓠꓬꓲ ꓗꓪ ꓠꓬ ꓢꓲꓽ ꓫꓬ ꯊꓳ ꓶ ꓐꓳ ꓒ ꓢꓲꓽ ꓫꓬ ꓢꓴ ꓡꓴꓽ ꓘꓹ ꓑꓮꓲ ꓦꓬꓼ ꓠꓬꓲ ꓥ ꓡꓳ꓿ ꓢꓲꓽ ꓫꓬ ꓢꓴ ꓡꓴꓽ ꓘꓹ ꓠꓬ ꓠꓯ ꓞꓲꓼ ꓟꓸ ꓒ ꓐꓰ ꓪꓴ-ꓢ ꓶꓼ ꓓꓳ ꓫꓱꓹ ꓓꓳ ꓔꓯ ꓐꓳ ꓢꓴ ꓢꓲꓽ ꓫꓬ ꓢꓴ ꓕꓲ ꓪꓽ ꓥ ꓡꓳ꓿ ꓢꓲꓽ ꓫꓬ ꓢꓴ ꓡꓴꓽ ꓘꓹ ꓠꓬ ꓮꓽ-ꓓꓲ-ꓬ-ꯂꓳ ꓒꓱ ꓗꓪ ꓔꓬ ꓢꓲ ꓠꓬꓲ ꓠꓯ ꓞꓲꓼ ꓟꓸ ꓒ ꓓꓽ ꓕꓲ ꓪꓽ ꓟꓲ ꓥ ꓡꓳ꓿ ꓖꓳ ꓟ ꓡꓰ ꓟꓽ ꓞꓲ ꓢꓲꓽ ꓫꓬ ꓢꓴ ꓡꓴꓽ ꓘꓹ ꓠꓬ ꓬꓲ ꓐꓬꓱꓽ ꓮꓽ ꓟꓬꓹ ꓛꓲ ꓢꓴꓲ ꓗꓴꓸ ꓢꓴ ꓐꓳ ꓗꓴꓸ ꓢꓴ ꓕꓲ ꓪꓽ ꓟꓲ ꓥ ꓡꓳ꓿ ꓢꓲꓽ ꓫꓬ ꓢꓴ ꓡꓴꓽ ꓘꓹ ꓠꓬ ꓬꓲ ꓐꓬꓱꓽ ꓮꓽ ꓟꓬꓹ ꓛꓲ ꓢꓴꓲ ꓗꓴꓸ ꓐꓳ ꓗꓴꓸ ꓟ ꓪꓴꓸ ꓠꓬꓲ ꓢꓲ ꓒꓽ ꓬꓰ-ꓢꓴ ꓟꓸ ꓟ ꓥ ꓟ ꓟꓸ ꓟ ꓟ ꓡꓰ ꓬꓲ ꓐꓬꓱꓽ ꓔꓯ ꓬꓲ ꓪꓴꓸ ꓓꓽ ꓪꓴꓸ ꓐꓳ ꓢꓴ ꓢꓴꓲ ꓢꓴ ꓕꓲ ꓪꓽ ꓟꓲ ꓥ ꓡꓳ꓿ ꓢꓲꓽ ꓫꓬ ꓢꓴ ꓡꓴꓽ ꓘꓹ ꓠꓬ ꓬꓲ ꓐꓬꓱꓽ ꓮꓽ ꓟꓬꓹ ꓛꓲ ꓢꓴꓲ ꓗꓴꓸ ꓐꓳ ꓗꓴꓸ ꓟ ꓪꓴꓸ ꓠꓬꓲ ꓡ ꓞꓳ ꓮꓽ ꓟꓬꓹ ꓬꓲ ꓠꓯꓸ ꓗꓪ ꓬꓲ ꓐꓬꓱꓽ ꓢꓴꓲ ꓠꓹ ꓟ ꓐꓱ ꓶ ꓢꓳ ꓡ ꓟ ꓥ ꓡꓳ꓿ ꓢꓲꓽ ꓫꓬ ꓢꓴ ꓡꓴꓽ ꓘꓹ ꓠꓬ ꓠꓱꓸ ꓐꓯꓼ ꓞꓳ ꓫꓵꓽ ꓗꓪ ꓐꓰ ꓓꓽ ꓪꓴꓸ ꓢꓲ ꓒꓽ ꓬꓰ-ꓢꓴ ꓙꓲ-ꓢꓴ ꓔꓯ ꓦ ꓡꓱ ꓡ ꓢꓴ ꓘꓳ ꓣꓴ ꓡ ꓢꓴ ꓕꓲ ꓪꓽ ꓟꓲ ꓥ ꓡꓳ꓿ ꓢꓲꓽ ꓫꓬ ꓢꓴ ꓡꓴꓽ ꓘꓹ ꓠꓬ ꓝꓲ ꓓꓴ ꓒꓳ-ꓡꓳ ꓐꓰ ꓕꓲ ꓛꓳꓼ ꓪꓴ-ꓢ ꓶꓼ ꓓꓳ ꓫꓱꓹ ꓓꓳ ꓚ ꓟ ꓙꓵꓹ ꓗꓪ ꓙꓰ ꓢꓴ ꓟꓲ ꓥ ꓡꓳ꓿ ꓝꓲ ꓓꓴ ꓒꓳ-ꓡꓳ ꓠꓬ ꓕꓲ ꓟꓵ ꓕꓲ ꓟꓵ ꓗꓪ ꓙꓰ ꓢꓲ ꓪꓴ-ꓢ ꓶꓼ ꓓꓳ ꓫꓱꓹ ꓓꓳ ꓚ ꓕꓯ ꓠꓬ ꓢꓲꓽ ꓫꓬ ꓢꓴ ꓡꓴꓽ ꓘꓹ ꓐꓰ ꓕꓲ ꓛꓳꓼ ꓙꓰ ꓢꓲ ꓠꓬꓲ ꓪꓴ-ꓢ ꓶꓼ ꓓꓳ ꓫꓱꓹ ꓓꓳ ꓚ ꓗꓷ ꓟ ꓟꓲ ꓥ ꓡꓳ꓿ ꓣꓳ-ꓟ ꓪꓸ ꓔꓲ ꓥ ꓟ ꓢꓲ-ꓢ ꓪꓸ ꓔꓲ ꓠꓬ ꓝꓲ ꓓꓴ ꓒꓳ-ꓡꓳ ꓔꓯ ꓣꓳ-ꓟ ꓡꓳ ꓒꓱ ꓗꓪ ꓣꓴ ꓟꓶ ꓡꓰ ꓟ ꓐꓱ ꓓꓴ ꓕꓳ ꓦꓲ ꓗꓪ ꓗꓷ ꓗꓷ ꓟ ꓙꓵꓹ ꓗꓪ ꓝꓲ ꓓꓴ ꓡꓴꓽ ꓘꓹ ꓥ ꓟꓲ ꓐꓹ ꓟ ꓥ ꓡꓳ꓿ ꓝꓲ ꓓꓴ ꓒꓳ-ꓡꓳ ꓐꓰ ꓢꓲꓽ ꓫꓬ ꓢꓴ ꓡꓴꓽ ꓘꓹ ꓔꓯ ꓣꓳ-ꓟ ꓡꓳ ꓒꓱ ꓗꓪ ꓐꓱ ꓓꓴ ꓕꓳ ꓦꓲ ꓗꓪ ꓗꓷ ꓗꓷ ꓟ ꓔꓯ ꓝꓲ ꓓꓴ ꓒꓳ-ꓡꓳ ꓡꓰ ꓐꓳ ꓔ ꓟ 2 ꓕꓲ-ꓟꓳ-ꓕꓲ-ꓪꓴ ꓕꓳ ꓶ 4 ꓕꓱ 11 ꓝꓲꓸ ꓗꓪ ꓡꓴꓽ ꓘꓹ ꓕꓲ ꓣꓳ ꓡꓰ ꓥꓪ ꓐꓰ ꓔꓬ ꓡꓳ꓿ ꓥꓪ ꓠꓬ ꓟꓲꓽ ꓗꓪ ꓟꓸ ꓘꓳꓸ ꓔꓯ ꓣꓱꓽ ꓬꓯꓼ ꓠꓬꓲ ꓠꓴ ꓐꓰ ꓕꓲ ꓛꓳꓼ ꓬꓲ ꓔꓯ ꓧꓳꓽ ꓔꓯꓹ ꓡꓯ꓿ 2 ꓕꓲ-ꓟꓳ-ꓕꓲ-ꓪꓴ ꓕꓳ ꓶ ꓗꓪ ꓡꓳꓸ ꓟꓳꓻ ꓪ ꓓꓻ ꓟ ꓥ ꓡꓳ꓿ ꓝꓮꓲ ꓝꓲ ꓓꓴ ꓒꓳ-ꓡꓳ ꓠꓬ AD 64 ꓘꓳꓼ ꓕꓯ ꓟꓲ ꓠꓯ ꓗꓪ ꓐꓰ ꓧꓪꓽ ꓗꓳ ꓓꓱꓽ ꓡꓳꓹ ꓬꓰ ꓟ ꓥ ꓡꓳ꓿ ꓖꓳ ꓡꓱ ꓥ ꓟ ꓪꓴꓸ ꓠꓬꓲ ꓝꓲ ꓓꓴ ꓒꓳ-ꓡꓳ ꓟꓲ ꓠꓯ ꓗꓪ ꓐꓰ ꓧꓪꓽ ꓗꓳ ꓓꓱꓽ ꓡꓳꓹ ꓬꓰ ꓗꓸ ꓠꓯ ꓢꓲꓽ ꓫꓬ ꓢꓴ ꓡꓴꓽ ꓘꓹ ꓠꓬ ꓖꓶ ꓟꓴꓽ ꓗꓪ ꓙꓰ ꓢꓲ ꓠꓬꓲ ꓬꓲ ꓠꓬ ꓪꓴ-ꓢ ꓶꓼ ꓓꓳ ꓫꓱꓹ ꓓꓳ ꓐꓰ ꓝꓲ ꓓꓴ ꓕꓳ ꓶ ꓔꓯ ꓥ ꓟꓲ ꓖꓶ ꓟꓴꓽ ꓗꓪ ꓐꓳ ꓗꓷ ꓟ ꓟꓲ ꓥ ꓡꓳ꓿ ꓢꓲꓽ ꓫꓬ ꓢꓴ ꓡꓴꓽ ꓘꓹ ꓠꓬ ꓟꓲ ꓠꓯ ꓢꓷꓸ ꓠꓲꓹ ꓕꓳ ꓶ ꓔꓯ ꓮꓽ ꓟꓬꓹ ꓛꓲ ꓢꓷꓸ ꓢꓴ ꓥ ꓟ ꓪꓴꓸ ꓠꓬꓲ ꓪꓴ-ꓢ ꓶꓼ ꓓꓳ ꓫꓱꓹ ꓓꓳ ꓔꓯ ꓐꓳ ꓟ ꓙꓵꓹ ꓗꓪ ꓟꓲ ꓠꓯ ꓡ ꓞꓳ ꓐꓴ ꓢꓷꓸ ꓢ ꓟ ꓪꓴꓸ ꓢ ꓟ ꓕꓳ ꓶ ꓔꓯ ꓐꓳ ꓢꓴ ꓕꓲ ꓪꓽ ꓟꓲ ꓥ ꓡꓳ꓿ ꓢꓲꓽ ꓫꓬ ꓢꓴ ꓡꓴꓽ ꓘꓹ ꓡꓰ ꓐꓳ ꓗꓷ ꓟ ꓠꓬ ꓬꓰ-ꓢꓴ ꓦꓵꓻ ꓡ ꓟ ꓓꓳ ꓟ-ꓡꓲ ꓠꓬ ꓬꓲ-ꓡꓲ-ꓫꓸ ꓑꓶ ꓔꓬ ꓗꓪ ꓙꓰ ꓟ ꓓꓳ ꓕꓱ ꓡꓱ ꓐꓰ ꓢꓲ ꓒꓽ ꓬꓰ-ꓢꓴ ꓙꓲ-ꓢꓴ ꓦꓵꓻ ꓡ ꓟ ꓓꓳ ꓔꓯ ꓐꓳ ꓢꓴ ꓥ ꓡꓳ꓿ ꓢꓲꓽ ꓫꓬ ꓢꓴ ꓡꓴꓽ ꓘꓹ ꓔꓯ ꓖꓶ ꓕꓳ ꓶ ꓐꓳ ꓒ ꓐꓴ ꓐꓰ ꓡ-ꓔꓲ ꓕꓳ ꓶ ꓐꓳ ꓒ ꓐꓴ ꓠꓬ ꓮꓽ ꓟꓬꓹ ꓛꓲ ꓞꓳ ꓒꓴ ꓟ ꓟꓲ ꓥ ꓡꓳ꓿ ꓢꓲꓽ ꓫꓬ ꓢꓴ ꓡꓴꓽ ꓘꓹ ꓠꓬ ꓬꓲ ꓞꓲꓼ 84 ꓘꓳꓼ ꓕꓯ ꓟꓲ ꓠꓯ ꓗꓪ ꓐꓰ ꓧꓪꓽ ꓗꓳ ꓓꓱꓽ ꓡꓳꓹ ꓬꓰ ꓟ ꓥ ꓡꓳ꓿ ꓢꓲꓽ ꓫꓬ ꓢꓴ ꓡꓴꓽ ꓘꓹ ꓬꓲ ꓫꓵꓻ ꓟꓳ ꓔꓯ ꓮ ꓟꓶ ꓟ ꓙꓵꓹ ꓗꓪ ꓔꓳ-ꓣꓲ-ꓗꓲ ꓗꓴꓷꓼ ꓯꓲ-ꓢ-ꓔ-ꓐ ꓡꓳ ꓒꓱ ꓗꓪ ꓙꓳ ꓟ ꓗꓳ-ꓢ-ꓔꓯ-ꓔꓲ-ꓠꓳ-ꓐꓯ ꓪꓽ ꓘꓴ ꓦꓲ ꓗꓪ ꓬꓲ ꓫꓵꓻ ꓟꓳ ꓔꓯ ꓔꓴ ꓔ ꓟ ꓥ ꓡꓳ꓿ ꓢꓲꓽ ꓫꓬ ꓢꓴ ꓡꓴꓽ ꓘꓹ ꓠꓬ ꓪꓴ-ꓢ ꓶꓼ ꓓꓳ ꓫꓱꓹ ꓓꓳ ꓔꓯ ꓮꓽ ꓟꓬꓹ ꓛꓲ ꓐꓳ ꓟ ꓪꓴꓸ ꓠꓬꓲ ꓘꓴ ꓜꓲ ꓞꓳ ꓡꓰ ꓬꓲ ꓔꓯ Church of the Apostles ꓟꓲ ꓓꓳ ꓖꓶ ꓒꓴ ꓗꓹ ꓬꓲ ꓔꓬ ꓟ ꓟꓲ ꓥ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿